ꓢꓲ ꓒꓽ ꓠꓯꓸ ꓗꓪ ꓮꓽ ꓙꓵ ꓢꓴ ꓔꓯ ꓧꓪ ꓧꓪ ꓠꓬꓲ ꓠꓬꓲ ꓠꓬ ꓢꓲ ꓒꓽ ꓬꓰ-ꓢꓴ ꓡꓰ ꓠꓴ ꓪꓽ ꓪꓽ ꓘꓳ ꓡꓳ ꓐꓯˍ ꓟ ꓠꓽ ꓕꓲ ꓧꓪꓹ ꓤ ꓐꓱ ꓶ ꓟꓽ ꓥ꓿ ꓟꓽ ꓠꓽ ꓟꓽ ꓠꓽ ꓘꓴ ꓠꓹ ꓟ ꓥꓳ꓾ ꓟꓽ ꓠꓽ ꓟꓽ ꓠꓽ ꓬꓰ ꓓꓴ ꓥꓳ ꓐꓰ ꓐꓯˍ ꓟ ꓖꓶˍ ꓟ ꓟꓸ ꓟꓲ ꓝꓲ ꓗꓪ ꓐꓰ ꓣꓳ ꓦ ꓫꓵ ꓪꓽ ꓣꓳ ꓓꓴ ꓥꓳ꓿ ꓟꓸ ꓟꓲ ꓝꓲ ꓠꓬ ꓡꓴꓽ ꓘꓹ ꓕꓳ ꓶ 11 ꓕꓱ 5 ꓝꓲ ꓗꓪ ꓐꓰ 13 ꓝꓲ ꓗꓪ ꓟ ꓥꓳ꓿ ꓟꓸ ꓟꓲ ꓝꓲ ꓬꓲ ꓕꓲ ꓟꓳꓻ ꓠꓬ ꓕꓱ ꓡꓱ ꓥꓳ꓿ ꓢꓲ ꓒꓽ ꓬꓰ-ꓢꓴ ꓠꓬ ꓔꓯ ꓥꓳ ꓣꓱꓽ ꓢꓲ ꓠꓬꓲ ꓕꓱ ꓡꓱ ꓐꓰ ꓐꓯ ꓟꓸ ꓖꓶˍ ꓡꓳ꓿ ꓡ ꓞꓳ ꓕꓲ ꓣꓳ ꓙꓳˍ ꓡꓳ꓿ ꓬꓲ ꓔꓯ ꓦꓲ ꓢꓲ ꓟ ꓟꓲ ꓙꓳˍ ꓡꓳ꓿ ꓤ ꓠꓱ ꓤ ꓟꓲ ꓙꓳˍ ꓡꓳ꓿ ꓬꓲ ꓪꓽ ꓕꓲ ꓦꓲ ꓡꓱꓸ ꓠꓬ ꓬꓲꓼ ꓔ ꓗꓷꓳ꓿ ꓦꓬꓼ ꓔꓱꓹ ꓫꓱꓸ ꓙꓳˍ ꓕꓲ ꓑ ꓗꓪ ꓬꓲ ꓛꓳꓽ ꓒꓯꓹ ꓕꓲ ꓣꓳ ꓠꓬ ꓬꓲ ꓔꓬ ꓗꓪ ꓡ ꓢꓲ ꓛꓳꓽ ꓒꓯꓹꓳ꓾ ꓥꓪ ꓔꓯ ꓑ ꓑ ꓮꓸ ꓔꓲꓸ ꓤ ꓖꓶ ꓡꓯ ꓐꓰ ꓓꓰꓽˍ ꓟ ꓥꓳ꓿ ꓖꓳ ꓕꓯ ꓡ ꓞꓳ ꓖꓳ ꓕꓲ ꓣꓳ ꓠꓬ ꓬꓲ ꓛꓳꓽ ꓒꓯꓹ ꓔꓯ ꓛꓳꓽ ꓒꓯꓹꓳ꓾ ꓥꓪ ꓬꓲꓼ ꓔ ꓗꓳ꓾ ꓥꓪ ꓦꓲ ꓢꓴ ꓟꓲ ꓬꓲꓼ ꓔ ꓗꓳ꓾ ꓦꓬꓼ ꓘꓶꓽ ꓟꓲ ꓚꓱꓸ ꓗꓳ꓾ ꓦꓬꓼ ꓔꓱꓹ ꓫꓱꓸ ꓟꓲ ꓙꓳˍ ꓡꓳ꓿ ꓠꓴ ꓬꓲꓼ ꓙꓰ ꓦꓯ ꓢ ꓖꓶ ꓕꓯ ꓢꓲ ꓥꓪ ꓠꓴ ꓔꓯ ꓖꓶˍ ꓥꓳ ꓐꓰ ꓐꓯ ꓖꓶˍ ꓡꓳ꓿ ꓖꓳ ꓕꓯ ꓠꓬ ꓬꓲ ꓛꓳꓽ ꓒꓯꓹ ꓒ ꓠꓬ ꓡ ꓞꓳ ꓒ ꓖꓳ ꓕꓲ ꓣꓳ ꓔꓯ ꓛꓳꓽ ꓒꓯꓹꓳ꓾ ꓥꓪ ꓔꓯ ꓫꓱꓸ ꓤ ꓡꓯ꓾ ꓥꓪ ꓔꓯ ꓑ ꓑ ꓮꓸ ꓔꓲꓸ ꓤ ꓖꓶ ꓡꓯ꓾ ꓥꓪ ꓦꓲ ꓗꓪ ꓠꓶꓽ ꓧꓪ ꓡ ꓠꓬꓲ ꓬꓲ ꓔꓯ ꓖꓶ ꓤ ꓓꓴ ꓟꓽ ꓙꓳ꓿ ꓖꓳ ꓟ ꓑꓶꓸ ꓓꓴ ꓥꓪ ꓔꓯ ꓑ ꓑ ꓮꓸ ꓔꓲꓸ ꓤ ꓖꓶ ꓡꓯ ꓐꓰ ꓟꓽ ꓠꓽ ꓟꓽ ꓠꓽ ꓓꓰꓽˍ ꓡꓳ꓿ ꓖꓳ ꓕꓯ ꓠꓬ ꓡ ꓞꓳ ꓖꓳ ꓕꓲ ꓣꓳ ꓠꓬ ꓥꓪ ꓬꓲ ꓔꓯ ꓟꓽ ꓖꓶ ꓠꓬ ꓬꓲ ꓥꓪ ꓔꓯ ꓕꓲ ꓦꓬꓼ ꓡꓱꓸ ꓓꓰꓽˍ ꓥꓳ꓿ ꓖꓳ ꓟ ꓑꓶꓸ ꓓꓴ ꓥꓪ ꓬꓲ ꓔꓯ ꓖꓶ ꓗꓷ ꓠꓬ ꓕꓲ ꓟ ꓠꓽ ꓠꓽ ꓡꓰ ꓓꓴ ꓥꓳ ꓐꓰ ꓐꓯ ꓢꓲ ꓖꓶ ꓗꓷ ꓟ ꓥꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓢꓲ ꓒꓽ ꓬꓰ-ꓢꓴ ꓥ ꓟꓲ ꓣꓳ ꓔꓯ ꓟꓽ ꓠꓽ ꓟꓽ ꓠꓽ ꓓꓰꓽ ꓠꓹ ꓟ ꓥꓳ꓿ ꓧꓶꓸ ꓕꓯ ꓔꓯ ꓥꓳ ꓡꓰ ꓐꓰ ꓡ ꓞꓳ ꓒ ꓕꓲ ꓣꓳ ꓠꓬ ꓣꓱꓽ ꓞꓹ ꓟ ꓔꓯ ꓟꓽ ꓟꓶ ꓕ ꓑꓳꓸ ꓠꓬ ꓓꓰꓽ ꓓꓴ ꓥꓳ꓿ ꓖꓳ ꓕꓯ ꓓꓰꓽˍ ꓕꓯ ꓠꓬ ꓡ ꓞꓳ ꓖꓳ ꓕꓲ ꓣꓳ ꓠꓬ ꓦꓬꓼ ꓘꓶꓽ ꓟꓲ ꓚꓱꓸ ꓗꓳ꓾ ꓦꓬꓼ ꓔꓱꓹ ꓫꓱꓸ ꓟꓲ ꓙꓳˍ ꓡꓳ꓿ ꓬꓲ ꓪꓽ ꓕꓲ ꓦꓲ ꓡꓱꓸ ꓥ ꓟꓲ ꓬꓲꓼ ꓔ ꓗꓷ ꓟ ꓥ ꓟꓲ ꓟꓽ ꓠꓽ ꓟꓽ ꓠꓽ ꓓꓰꓽˍ ꓕꓯ ꓠꓽ ꓖꓳ ꓡ ꓞꓳ ꓖꓳ ꓕꓲ ꓣꓳ ꓠꓬ ꓬꓲ ꓛꓳꓽ ꓒꓯꓹ ꓒ ꓔꓯ ꓖꓶ ꓗꓷ ꓟ ꓡꓰ ꓐꓰ ꓠꓬꓲꓸ ꓠꓬꓲ ꓣꓳ ꓐꓹ ꓐ ꓪꓴ-ꓢ ꓠꓽ ꓣꓳ ꓟꓽ ꓓꓰꓽ ꓕꓯ ꓡꓰ ꓣꓳ ꓓꓰꓽ ꓠꓲꓹ ꓫꓵˍ ꓟ ꓔꓯ ꓣꓳ ꓞꓻ ꓡ ꓟ ꓔꓯ ꓬꓲ ꓖꓶ ꓓꓴ ꓥꓳ꓿ ꓕꓲ ꓟ ꓑꓶꓸ ꓓꓴ ꓣꓳ ꓐꓹ ꓐ ꓔꓯ ꓟꓽ ꓠꓽ ꓟꓽ ꓠꓽ ꓓꓰꓽ ꓠꓹ ꓟ ꓥꓳ ꓐꓰ ꓢꓲ ꓒꓽ ꓬꓰ-ꓢꓴ ꓣꓳ ꓔꓯ ꓟꓸ ꓖꓶ ꓔꓬ ꓟ ꓥꓳ꓿ ꓕꓱ ꓟ ꓡꓰ ꓟꓽ ꓞꓲ ꓢꓲ ꓒꓽ ꓬꓰ-ꓢꓴ ꓠꓬ ꓣꓳ ꓔꓯ ꓟꓽ ꓠꓽ ꓟꓽ ꓠꓽ ꓓꓰꓽ ꓐꓰ ꓐꓯ ꓟ ꓠꓬ ꓣꓳ ꓟꓶ ꓠꓲꓹ ꓫꓵˍ ꓟ ꓮꓽ ꓙꓵ ꓔꓯ ꓓꓰꓽ ꓓꓴ ꓐꓱ ꓶ ꓟꓽ ꓥ꓿ ꓕꓱ ꓟ ꓡꓰ ꓟꓽ ꓥ꓿ ꓣꓳ ꓟꓽ ꓠꓽ ꓟꓽ ꓠꓽ ꓓꓰꓽ ꓡꓳ ꓐꓯ ꓟ ꓠꓬ ꓣꓳ ꓠꓬ ꓪꓴ-ꓢ ꓐꓰ ꓟꓽ ꓠꓽ ꓟꓽ ꓠꓽ ꓠꓶꓽ ꓡꓰ ꓟ ꓔꓯ ꓐꓯ ꓫꓵꓽ ꓥ ꓡꓳ꓿ ꓪꓴ-ꓢ ꓔꓯ ꓮꓽ ꓘꓶꓸ ꓓꓰꓽ ꓮꓽ ꓘꓶꓸ ꓣꓳ ꓠꓬ ꓪꓴ-ꓢ ꓐꓰ ꓮꓽ ꓘꓶꓸ ꓠꓶꓽ ꓡꓰ ꓟ ꓥꓳ꓿ ꓐꓹ ꓐ ꓪꓴ-ꓢ ꓥ ꓟꓲ ꓣꓳ ꓔꓯ ꓕꓱ ꓡꓱ ꓐꓰ ꓠꓲꓹ ꓫꓵˍ ꓟ ꓑꓶꓸ ꓓꓴ ꓣꓳ ꓐꓰ ꓒ ꓕꓲ ꓔꓬ ꓠꓲꓹ ꓫꓵˍ ꓟ ꓑꓶꓸ ꓓꓴ ꓟꓽ ꓠꓽ ꓟꓽ ꓠꓽ ꓔꓲ ꓓꓴ ꓥ ꓟꓲ ꓕꓱ ꓡꓱ ꓪꓽ ꓘꓴ ꓘꓶꓽ ꓬꓲꓼ ꓝꓲˍ ꓟ ꓥꓳ ꓐꓰ ꓣꓳ ꓔꓯ ꓟꓸ ꓖꓶ ꓔꓬ ꓟ ꓥꓳ꓿ ꓝꓮꓲ ꓕꓲ ꓙꓲꓽ ꓟ ꓠꓬ ꓣꓳ ꓦ ꓡꓱ ꓢꓴ ꓟꓬꓽ ꓠꓬꓲ ꓠꓬ ꓪꓴ-ꓢ ꓔꓯ ꓙꓵꓻˍ ꓡꓳ꓿ ꓪꓴ-ꓢ ꓔꓯ ꓓꓰꓽˍ ꓔꓯ ꓠꓽ ꓪꓴ-ꓢ ꓣꓳ ꓔꓯ ꓖꓶˍ ꓡꓳ ꓐꓰ ꓥ ꓟꓲ ꓙꓵꓻˍ ꓡꓳ꓿ ꓣꓳ ꓦ ꓡꓱ ꓢꓴ ꓔꓯ ꓙꓵꓻ ꓠꓲꓹ ꓮꓽ ꓘꓶꓸ ꓙꓳˍ ꓡꓳ꓿ ꓖꓳ ꓡꓱ ꓐꓯ ꓥ ꓟꓲ ꓕꓲ ꓙꓰ ꓞꓹ ꓡ ꓟ ꓠꓬ ꓣꓳ ꓦ ꓡꓱ ꓢꓴ ꓮꓽ ꓙꓵ ꓠꓬ ꓠꓲꓹ ꓟ ꓟꓽ ꓫꓵ꓿ ꓪꓴ-ꓢ ꓠꓬ ꓣꓳ ꓔꓯ ꓢꓸ ꓖꓶ ꓕꓯ ꓖꓶˍ ꓥꓳ ꓐꓰ ꓜꓽ ꓖꓶ ꓔ ꓟ ꓡꓯꓼ ꓢꓴ ꓓꓽ ꓟ ꓔꓯ ꓜꓽ ꓖꓶ ꓔ ꓟ ꓠꓬ ꓣꓳ ꓠꓬ ꓠꓲꓹ ꓟ ꓟꓽ ꓫꓵ꓿ ꓖꓳ ꓟ ꓑꓶꓸ ꓓꓴ ꓣꓳ ꓠꓬ ꓣꓳ ꓠꓲꓹ ꓫꓵˍ ꓟ ꓔꓯ ꓠꓲꓹ ꓞꓹ ꓟꓶ ꓠꓹ ꓟ ꓡꓰ ꓣꓳ ꓓꓰꓽˍ ꓕꓯ ꓪꓴ-ꓢ ꓠꓬ ꓕꓱ ꓟ ꓕꓯꓽ ꓢꓲ ꓪꓴꓽˍ ꓟ ꓔꓯ ꓜꓽ ꓖꓶ ꓔꓬ ꓟ ꓕꓲ ꓑꓹ ꓗꓪ ꓠꓬ ꓣꓳ ꓠꓬ ꓠꓲꓹ ꓟ ꓟꓽ ꓫꓵ꓿ ꓠꓲꓹ ꓟ ꓟꓽ ꓫꓵ ꓟ ꓑꓶꓸ ꓓꓴ ꓠꓬꓲ ꓣꓳ ꓠꓬ ꓜꓽ ꓖꓶ ꓔ ꓟ ꓓꓽ ꓟ ꓔꓯ ꓥ ꓟꓲ ꓣꓳ ꓟꓽ ꓟꓶ꓿ ꓣꓳ ꓠꓲꓹ ꓞꓹ ꓓꓰꓽ ꓔꓯ ꓟ ꓥ ꓟꓲ ꓣꓳ ꓟꓽ ꓟꓶ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲ ꓠꓬꓲ ꓪꓴ-ꓢ ꓡꓰ ꓣꓳ ꓔꓯ ꓜꓽ ꓖꓶ ꓔꓬ ꓟ ꓣꓱꓽ ꓛꓰ ꓡꓯꓼ ꓢꓴ ꓓꓽ ꓟ ꓐꓱ ꓶ ꓠꓬ ꓣꓳ ꓠꓬ ꓪꓴ-ꓢ ꓔꓯ ꓙꓵꓻ ꓠꓲꓹ ꓗꓪ ꓐꓰ ꓠꓲꓹ ꓟ ꓫꓵ ꓠꓹ ꓟ ꓥꓳ꓿ ꓪꓴ-ꓢ ꓠꓬ ꓮ ꓞꓯꓹ ꓥ ꓟꓲ ꓣꓳ ꓐꓱ ꓶ ꓟꓽ ꓧꓹ ꓟ ꓟꓽ ꓓꓵꓽ ꓙ꓿ ꓣꓳ ꓐꓱ ꓶ ꓓꓽ ꓪꓴꓸ ꓧꓹ ꓟ ꓔꓯ ꓡꓰ ꓬꓲ ꓜꓽ ꓖꓶ ꓔꓬ ꓟ ꓥꓳ꓿ ꓕꓱ ꓟ ꓔꓯ ꓣꓳ ꓙꓵꓻ ꓢꓲ ꓠꓬꓲ ꓣꓳ ꓠꓲꓹ ꓟ ꓫꓵ ꓢꓲ ꓠꓬꓲ ꓟꓽ ꓠꓽ ꓟꓽ ꓠꓽ ꓓꓰꓽˍ ꓥꓳ ꓐꓯ ꓠꓬ ꓧꓶꓸ ꓕꓯ ꓔꓯ ꓥꓳꓽ ꓗꓪ ꓞꓳ ꓒꓯꓹ ꓖꓴ ꓕꓲ ꓣꓳ ꓡꓰ ꓠꓬꓲ ꓟꓶˍ ꓟ ꓕꓲ ꓡꓰ ꓠꓬꓲꓸ ꓟꓲ ꓣꓳ ꓮꓽ ꓐꓽ ꓐꓹ ꓐ ꓪꓴ-ꓢ ꓠꓱ ꓠꓲꓹ ꓢꓲ ꓒꓽ ꓠꓬ ꓣꓳ ꓐꓱ ꓟꓽ ꓖꓶ ꓠꓹ ꓟ ꓟꓽ ꓬꓰ꓿ ꓮ ꓕꓯ ꓥ ꓟꓲ ꓖꓶ ꓠꓹ ꓟ ꓥꓳ꓿ ꓕꓱ ꓟ ꓑꓶꓸ ꓓꓴ ꓠꓬꓲꓸ ꓠꓬꓲ ꓣꓳ ꓠꓬ ꓪꓴ-ꓢ ꓔꓯ ꓟꓽ ꓠꓽ ꓟꓽ ꓠꓽ ꓪꓽ ꓘꓴˍ ꓕꓯ ꓪꓴ-ꓢ ꓐꓰ ꓣꓳ ꓐꓰ ꓟꓽ ꓠꓽ ꓟꓽ ꓠꓽ ꓠꓶꓽ ꓡꓰˍ ꓟ ꓥꓳ꓿ ꓕꓱ ꓡꓱ ꓠꓶꓽ ꓡꓰˍ ꓕꓯ ꓠꓽ ꓪꓴ-ꓢ ꓜꓽ ꓖꓶ ꓔ ꓟ ꓣꓳ ꓛꓲ ꓡꓯꓼ ꓢꓴ ꓓꓽ ꓟ ꓠꓬ ꓕꓲ ꓠꓬꓲ ꓙꓳˍ ꓠꓬ ꓣꓳ ꓐꓱ ꓶ ꓥꓳ꓿ ꓟꓴꓽ ꓗꓪ ꓗꓴꓷꓼ ꓡꓯꓼ ꓢꓴ ꓥ ꓟꓲ ꓣꓳ ꓐꓱ ꓶ ꓥꓳ꓿